ꓕꓲ ꓟꓴ ꓡꓰ ꓕꓲ ꓟꓴ ꓗꓪ ꓔꓬ ꓟ ꓠꓲ ꓠꓴ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓥ ꓡ꓿ ꓠꓬꓲ ꓠꓬꓲ ꓥꓯ ꓫꓸ ꓪ ꓕꓱ ꓗꓴꓸ ꓔ ꓟ ꓠꓬ ꓢꓷꓸ ꓠꓲꓹ ꓕꓲ ꓫꓵꓽ ꓥ ꓡꓳ ꓐꓯ ꓟ ꓕꓲ ꓕꓲ ꓒꓳꓹ ꓗꓪ ꓐꓰ ꓢꓷꓸ ꓙ ꓟꓳ ꓙ ꓩꓴ ꓡ ꓥꓳ꓿ ꓫꓸ ꓪ ꓔꓯ ꓦ ꓠꓲꓹ ꓫꓸ ꓟ ꓟꓽ ꓕꓱ ꓬꓰ ꓟꓴ ꓢꓴ ꓕꓱ ꓗꓴꓸ ꓔ ꓟ ꓥ ꓟꓲ ꓢꓷꓸ ꓠꓲꓹ ꓕꓱ ꓟ ꓥ ꓡꓳ꓿ ꓠꓻ ꓫꓵꓽ ꓥ ꓟꓲ ꓣꓳ ꓟꓶ ꓠꓷꓹ ꓗꓪ ꓐꓰ ꓡꓻ ꓟ ꓥ ꓡꓳ꓿ ꓮ ꓡꓲ ꓔ ꓠꓬꓲ ꓥ ꓐꓯ ꓠꓬ ꓜꓽ ꓫꓵꓽ ꓔꓯ ꓟꓽ ꓬꓰ ꓟꓴ ꓟꓴ ꓜꓽ ꓟ ꓗꓪ ꓐꓰ ꓥ ꓡꓳ꓿ ꓫꓵꓽ ꓪꓴꓻ ꓒꓬꓱꓼ ꓡ ꓟ ꓥ ꓟꓲ ꓟꓶ ꓠꓷꓹ ꓗꓪ ꓐꓰ ꓒꓬꓱꓼ ꓡ ꓟ ꓥ ꓡꓳ꓿ ꓮ ꓡꓲ ꓔ ꓠꓬꓲ ꓥ ꓐꓯ ꓠꓬ ꓣꓳ ꓫꓸ ꓪ ꓔꓯ ꓟꓽ ꓬꓰ ꓟꓴ ꓟꓴ ꓕꓱ ꓟ ꓗꓪ ꓐꓰ ꓥ ꓡꓳ꓿ ꓫꓸ ꓪ ꓔꓯ ꓮ ꓡꓲ ꓕꓲ ꓕꓱ ꓓꓴ ꓮ ꓡꓲ ꓕꓲ ꓙꓵꓹ ꓗꓪ ꓕꓱ ꓓꓴ ꓡꓰ ꓕꓱ ꓟ ꓕꓲ ꓙꓵꓹ ꓗꓪ ꓮꓽ ꓔꓳ ꓟꓽ ꓕꓱ ꓟ ꓥ ꓟꓲ ꓫꓸ ꓪ ꓕꓱ ꓢꓷꓸ ꓠꓲꓹ ꓕꓲ ꓟ ꓥ ꓡꓳ꓿ ꓫꓸ ꓪ ꓕꓱ ꓗꓴꓸ ꓠꓹ ꓟ ꓐꓱ ꓶ ꓢ ꓘꓳꓼ ꓥ ꓟꓲ ꓙꓲꓽ ꓙꓲꓽ ꓟꓽ ꓢꓳ ꓪ꓿ ꓟꓶ ꓠꓷꓹ ꓞꓲꓽ ꓠꓹ ꓟ ꓐꓱ ꓶ ꓕꓲ ꓞꓲꓼ ꓡꓱꓼ ꓢꓰꓽ ꓕꓴˍ ꓡꓳ꓿ ꓖꓳ ꓡꓱ ꓐꓰ ꓥ ꓟꓲ ꓟꓽ ꓒꓬꓱꓼ ꓡ꓿ ꓥꓪ ꓠꓬ ꓫꓸ ꓪ ꓑꓶꓸ ꓓꓴ ꓫꓵꓽ ꓪꓴꓻ ꓓꓽ ꓟꓽ ꓒꓬꓱꓼ ꓡ ꓥ ꓡ ꓐꓰ ꓥ ꓟꓲ ꓕꓱ ꓗꓸ ꓟ ꓫꓸ ꓪ ꓑꓶꓸ ꓓꓴ ꓙꓽ ꓟꓶ ꓛꓲ ꓡ ꓟ ꓥꓯ ꓕꓲ ꓑꓹ ꓕꓲ ꓑꓹ ꓥ ꓡꓳ꓿ ꓫꓸ ꓪ ꓕꓱ ꓗꓸ ꓟ ꓗꓪ ꓐꓰ ꓥꓪ ꓫꓸ ꓔꓳ ꓓꓴ ꓔꓳꓹ ꓜꓳꓽ ꓠꓬꓲꓳ꓿ ꓣꓳ ꓚꓵ ꓚꓵ ꓟꓴ ꓟꓴ ꓟꓽ ꓢꓷꓸ ꓔ ꓟ ꓟꓬꓱꓽ ꓕꓲ ꓟ ꓔꓯ ꓮꓽ ꓘꓶꓸ ꓢꓷꓸ ꓔ ꓪꓽ ꓡꓰ ꓐꓰ ꓗꓸ ꓟ ꓕꓲ ꓙꓵꓹ ꓥ ꓟꓲ ꓙꓳˍ ꓡꓳ꓿ ꓮꓽ ꓠꓱ ꓕꓯ ꓞꓳ ꓘꓹ ꓕꓲ ꓘꓹ ꓗꓪ ꓚ ꓠꓴ ꓕꓲ ꓣꓳ ꓥꓯ ꓟꓸ ꓒ ꓕꓲ ꓣꓳ ꓔꓯ ꓠ ꓠꓬꓲˍ ꓡꓳ꓿ ꓫꓸ ꓪ ꓮꓽ ꓘꓶꓸ ꓟꓬꓽ ꓟ ꓠꓬ ꓙꓲˍ ꓡ ꓐꓰ ꓠ ꓠꓬꓲˍ ꓡꓳ꓿ ꓟꓸ ꓒ ꓠꓬ ꓕꓱ ꓡꓱ ꓐꓯ ꓗꓷˍ ꓡꓳ꓿ ꓪꓴꓸ ꓑꓮꓲ ꓐꓰ ꓪꓴꓽ ꓑꓴꓸ ꓠꓬ ꓕꓲ ꓠꓬꓲ ꓡꓱꓸꓼ ꓘꓴ ꓑꓴꓸ ꓔꓬ ꓥ ꓟꓲ ꓬꓲ ꓪꓽ ꓔꓯ ꓮ ꓡꓲ ꓟ ꓥ ꓟꓲ ꓟꓽ ꓠꓽ ꓠ꓿ ꓮꓸ ꓖꓸ ꓒ ꓠꓬ ꓠꓯꓼ ꓠꓯꓼ ꓙꓵꓹ ꓗꓪ ꓐꓴˍ ꓡꓳ꓿ ꓖꓳ ꓡꓱ ꓐꓰ ꓥ ꓟꓲ ꓞꓳ ꓤ ꓐꓴ ꓠꓬ ꓬꓲ ꓔꓯ ꓠꓻ ꓡꓳꓹ ꓗꓷˍ ꓡꓳ꓿ ꓬꓲ ꓚꓬ ꓥꓯ ꓫꓸ ꓪ ꓔꓯ ꓠꓬ ꓣꓳ ꓠꓲꓹ ꓕꓱ ꓟꓶ ꓗꓸ ꓕꓯ ꓢꓴ ꓠꓻ ꓡꓳꓹ ꓘꓳ ꓣꓴ ꓠꓲꓹ ꓫꓸ ꓟ ꓫꓸ ꓪ ꓔꓯ ꓕꓱ ꓗꓴ ꓠꓽ ꓔ ꓡꓳ꓿ ꓐꓰ ꓠꓲꓹ ꓫꓸ ꓟ ꓥꓯ ꓫꓸ ꓪ ꓕꓱ ꓟ ꓔꓯ ꓟꓽ ꓕꓱ ꓠꓽ ꓔ ꓟ ꓗꓪ ꓥꓯ ꓟꓽ ꓕꓱ ꓕꓱ ꓠꓽ ꓔ ꓟ ꓗꓪ ꓓꓰ ꓕꓱ ꓟ ꓔꓯ ꓐꓰ ꓠꓲꓹ ꓫꓸ ꓟ ꓥ ꓡꓳ꓿ ꓠꓻ ꓡꓳꓹ ꓘꓳ ꓣꓴ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿ ꓮꓽ ꓙꓵ ꓢꓴ ꓧꓪ ꓧꓪ ꓔꓬ꓿